ꓪꓴ-ꓢ ꓣꓱꓽ ꓛꓰ ꓔꓯ ꓮꓽ ꓘꓶꓸ ꓫꓸ ꓟꓳ꓿ ꓤ ꓠꓱ ꓕꓲ ꓧꓳꓽ ꓟ ꓓꓳ ꓣꓳ ꓐꓯ ꓔꓯ ꓖꓽ ꓡꓯꓹ ꓗꓷ ꓡꓳ ꓡꓯ ꓮ ꓡꓲ ꓬꓰ꓿ ꓥꓪ ꓠꓽ ꓢꓴ ꓕꓽ ꓘꓶꓸ ꓫꓬꓼ ꓙꓳ ꓙꓳ ꓟꓸ ꓟꓲ ꓚ ꓠꓹ ꓟ ꓓꓵꓽ ꓙ ꓔ ꓟ ꓮ ꓟꓶ ꓠꓬ ꓖꓽ ꓡꓯꓹ ꓗꓷ ꓡꓯ꓾ ꓥꓪ ꓠꓲꓹ ꓟ ꓬꓲ ꓖꓽ ꓡꓯ꓿ ꓦ-ꓡꓳ꓾ ꓕꓱ ꓟ ꓠꓬꓲ ꓪ ꓜꓲ ꓫꓬꓼ ꓙꓳ꓿ ꓥꓪ ꓠꓲꓹ ꓟ ꓡꓰ ꓖꓽ ꓡꓯꓹ ꓐꓯ ꓗꓷ ꓡꓰ꓿ ꓖꓳ ꓡꓱ ꓟꓲ ꓪꓴ-ꓢ ꓐꓯ ꓘꓶ ꓫꓸ ꓕꓯ ꓟ ꓗꓪ ꓐꓰ ꓢꓯꓼ ꓐ ꓡꓰ ꓓꓴ ꓫꓵꓽ ꓟꓽ ꓙꓳ꓿ Texas ꓡꓲ-ꓢꓴ Christian Church, TLCC, 10 ꓘꓳꓼ ꓐꓲˍ ꓟ ꓦꓬꓼ ꓠꓬꓲ ꓕꓱ ꓕꓲ ꓠꓬꓲ ꓟ ꓠꓬ ꓮꓽ ꓘꓶꓸ ꓬꓰ ꓚꓬꓹ ꓟ ꓦꓬꓼ ꓠꓬꓲ ꓥꓳ꓿ ꓣꓳ ꓡꓲ-ꓢꓴ ꓐꓴ ꓠꓬ 10 ꓔꓯ ꓮꓽ ꓘꓶꓸ ꓟꓽ ꓣꓱꓽ꓾ 12 ꓔꓯ ꓣꓱꓽ ꓫꓵ꓿ 12 ꓦ ꓐ ꓕꓲ ꓘꓳꓼ꓾ 12 ꓘꓳꓼ ꓕꓲ ꓡꓱꓼ ꓟꓽ ꓥ꓿ ꓖꓳ ꓡꓱ ꓥꓪ ꓚ ꓟꓲꓽ ꓐꓳˍ ꓟ ꓗꓪ ꓡꓲ-ꓢꓴ ꓐꓴ ꓠꓬ ꓞꓳ ꓓꓽ ꓟ ꓥ ꓠꓬꓲ ꓢꓲꓽ ꓫꓬ ꓕꓳ ꓶ ꓬꓲ ꓚꓰ ꓬꓳ ꓕꓳ ꓶ ꓞꓳ ꓕꓱ ꓕꓲ ꓝꓲꓸ ꓗꓪ ꓐꓰ ꓐꓳ ꓔ ꓟ ꓟꓴꓽ ꓗꓪ ꓪꓴ-ꓢ ꓤ ꓐꓰ ꓟꓲ ꓠꓯ ꓮꓸ ꓟꓲꓽ ꓪꓴ ꓡꓰ ꓦꓲ ꓕꓳ ꓗꓪ ꓔꓲ ꓞꓳ ꓓꓽ ꓟ ꓦꓵꓻ ꓡꓳ ꓐꓯ ꓡꓯ ꓟꓽ ꓐꓯ꓿ ꓑ ꓙꓽ ꓟ ꓥ꓿ ꓖꓳ ꓠꓬ ꓪꓴ-ꓢ ꓠꓬ ꓡꓰ ꓐꓯ ꓐꓯ ꓠꓬ ꓪꓴꓸ ꓕꓱ ꓟ ꓠꓽ ꓪꓴ-ꓢ ꓫꓵꓽ ꓔꓬ ꓡꓰ ꓟ ꓗꓪ ꓐꓰ ꓫꓵꓻ ꓟꓽ ꓗꓴꓸ ꓕꓳ ꓟ ꓪꓴꓸ ꓠꓲꓹ ꓟꓽ ꓓ ꓐꓰ ꓪꓴ-ꓢ ꓡꓰ 120 ꓘꓳꓼ ꓪ ꓛꓲ ꓡꓰ ꓫꓬꓹ ꓔꓬ ꓜꓲ ꓐꓰ ꓡ ꓞꓳ ꓜꓲ ꓡꓯ ꓐꓯ ꓫꓵ ꓟꓽ ꓥ ꓡ꓿ ꓖꓳ ꓪꓴ-ꓢ ꓤ ꓐꓰ ꓮꓸ ꓟꓲ ꓡꓲ ꓞꓳ ꓮꓸ ꓟꓲ ꓧꓳ ꓡ ꓞꓳ ꓤ ꓮꓸ ꓟꓲ ꓧꓳ ꓟ ꓡ ꓐꓯ ꓫꓵ꓿ ꓣꓳ ꓡꓲ ꓢꓴ ꓠꓬ ꓖꓳ ꓗꓪ ꓐꓰ ꓡ ꓡꓳ ꓐꓰ ꓚ ꓟꓲ ꓠꓬ ꓖꓳ ꓡꓱ ꓐꓳ ꓫꓵ꓿ ꓖꓳ ꓡꓱ ꓠꓬꓲ ꓣꓳ ꓡꓲ ꓢꓴ ꓠꓬ 12 ꓦ ꓐ ꓕꓲ ꓘꓳꓼ꓾ 12 ꓘꓳꓼ ꓕꓲ ꓡꓱ꓾ ꓡ ꓞꓳ ꓕꓲ ꓤꓶ ꓠꓬ 12 ꓦ꓾ 120 ꓦ꓾ 20 ꓘꓳꓼ ꓥꓳ꓿ ꓕꓲ ꓡꓰ ꓖꓳ ꓡꓱ ꓠꓬ ꓖꓳ ꓡꓱ ꓟꓲ ꓧꓪ ꓒꓴ ꓫꓵꓽ ꓠꓽ ꓠꓬꓲ 10 ꓕꓱ ꓟ ꓡꓯ ꓓꓯ ꓘꓰꓼ ꓐꓯ ꓫꓵ꓿ One decade ꓐꓯ ꓟꓬ 10 ꓘꓳꓼ ꓐꓬ ꓕꓯ ꓬꓲ ꓓꓽ ꓟ ꓕꓲ ꓫꓵꓽ ꓚꓬꓹ ꓫꓵ꓿ ꓖꓳ ꓗꓸ ꓠꓯꓸ ꓠꓬ ꓡꓰ ꓗꓷ ꓡꓰ ꓥꓪ 25 ꓘꓳꓼ ꓕꓯ ꓠꓬ ꓒꓴ ꓙꓴ ꓐꓲ ꓡꓲ ꓬꓰ ꓦꓳ ꓕꓲ 50 ꓘꓳꓼ ꓫꓵꓻ꓾ 75 ꓘꓳꓼ ꓒꓵꓽ ꓡꓳ꓾ 100 ꓘꓳꓼ ꓥ ꓕꓱ ꓟ ꓡꓰ ꓪꓰ ꓪꓴ ꓫꓵ ꓮꓸ ꓠꓲ ꓪꓽ ꓢꓲ ꓡꓲ ꓕꓱ ꓟ ꓔꓯ ꓕꓱ ꓡꓰ ꓙꓴ ꓐꓲ ꓡꓲ ꓕꓱ ꓟ ꓔꓯ ꓬꓲꓼ ꓙꓰ ꓡꓳ꓿ ꓠꓬꓲ ꓟꓲ ꓠꓬ 10 ꓘꓳꓼ ꓕꓱ ꓟ ꓠꓬ ꓮꓸ ꓓꓲ ꓠꓲꓹ ꓒꓴ ꓘꓹ ꓫꓵ ꓓꓴ ꓥꓳ ꓐꓰ ꓐꓯ ꓠꓲꓹ ꓫꓵ ꓡꓳ꓿ ꓖꓳ ꓡꓱ ꓠꓬ ꓕꓱ ꓟ ꓗꓪ ꓥꓪ ꓔꓯ ꓡ ꓢꓲ ꓠꓬꓲ ꓪꓴ-ꓢ ꓐꓯ ꓘꓶ ꓐꓯ ꓖꓶ ꓡꓯ ꓐꓰ ꓘꓴ ꓡ ꓟ ꓗꓪ ꓐꓰ ꓞꓳ ꓞꓳ ꓟ ꓪꓴ ꓔꓯ ꓮꓽ ꓘꓶꓸ ꓫꓸ ꓟꓳ ꓠꓴ ꓟ ꓘꓴ ꓥꓪ ꓡ ꓟꓽ ꓠ ꓡꓯ꓿ ꓠꓴ ꓘꓴ ꓡ ꓠꓬꓲ ꓥꓪ ꓡ ꓠꓯ ꓮ ꓡꓲ ꓐꓯ ꓥꓪ ꓟꓲ ꓠꓴ ꓟꓬꓱꓽ ꓮꓽ ꓘꓶꓸ ꓙꓳ ꓕꓲ ꓞꓲ ꓕꓲ ꓠꓽ ꓟ ꓢ ꓠꓯ ꓠꓽ ꓕꓲ ꓠꓬꓲ ꓗꓪ ꓐꓰ ꓠꓬ ꓖꓳ ꓫꓵ Summer Vacation Bible School ꓪꓴꓸ ꓔꓴ ꓔꓴ ꓠꓹ ꓟ ꓠꓬꓲꓸ ꓟꓲ ꓕꓲ ꓠꓬꓲ ꓟ ꓥꓪ ꓓꓪ ꓔꓬ ꓠꓬ ꓮꓽ ꓘꓶꓸ ꓧꓳꓽ ꓬꓰ ꓠ ꓗꓹ ꓫꓵ꓿ ꓖꓳ ꓡꓱ ꓟꓲ ꓠꓴ ꓪꓽ ꓡꓰ ꓘꓴ ꓡ ꓟ ꓗꓪ ꓐꓰ ꓟꓲ-ꓠꓲ-ꓢꓳ-ꓔ ꓥꓪ ꓡꓳꓸ ꓔꓬ ꓟ ꓘꓴ ꓜꓲ ꓞꓳ ꓕꓯꓽ ꓢꓲ ꓠꓴ ꓪꓽ ꓠꓬ ꓪ ꓜꓲ ꓬꓳꓸ ꓚꓬꓹ ꓥ ꓐꓯ ꓢꓲ ꓥꓪ ꓬꓯꓼ ꓡꓳ ꓫꓵ꓿ ꓡꓯ ꓗꓪ ꓓꓰꓽ ꓠꓬ ꓠꓲꓹ ꓧꓳꓽ ꓟ ꓔꓯ ꓥꓪ ꓡꓳ ꓚꓬꓴ ꓡꓯ꓿ ꓖꓳ ꓟꓲ ꓥꓪ ꓔꓲ ꓫꓵꓽ ꓠꓴ ꓕꓲ ꓡꓰ ꓬꓰ ꓖꓴ ꓡꓰ ꓬꓰ ꓮꓽ ꓙꓵ ꓠꓬ ꓐꓯ ꓔꓱꓹ ꓐꓲ ꓜꓲ ꓟꓽ ꓐꓲ ꓜꓲ ꓟꓲ ꓬꓰ ꓬꓰ ꓥꓳ꓿ ꓖꓳ ꓡꓱ ꓠꓬ ꓟꓲ ꓠꓴ ꓪꓽ ꓡꓰ ꓕꓲ ꓡꓰ ꓘꓴ ꓡ ꓟ ꓗꓪ ꓐꓰ ꓪꓴ-ꓢ ꓔꓯ ꓮꓽ ꓘꓶꓸ ꓫꓸ ꓟꓳ ꓘꓴ ꓢꓴ ꓔꓯ ꓟꓲ ꓮꓽ ꓘꓶꓸ ꓫꓸ ꓟꓳ ꓡꓳ꓿ Linda, you understand me, right? By looking at my face and my face here, you understand. Okay. Oh, say what you see. What is that? National anthem. The national anthem is very much encouraging. But I like the lyrics much more than the melody, because the melody somewhat like, look like a little bit weird. You don't like it, but for me. But the lyrics very encouraging. Out of all the lyrics, the point, the place I like best is, "But the flag was still there." Each and every time of war, fighting, all bombing, after all the smoke's gone, still there, still firm. What is that? The flag. The flag represents the nation. You know, Texas has a lot of bad weathers, right? Tornado, huh? What? Hurricane, bad storms. But the church, TLCC, after all, TLCC is standing there victoriously, right? This is the day to celebrate the victory of this church. ꓥꓪ ꓐꓯ ꓠꓲꓹ ꓫꓵ ꓟ ꓠꓴ ꓮꓽ ꓙꓵ ꓢꓲ ꓢꓷꓸ ꓡꓳ꓿ ꓥꓪ ꓠꓴ ꓟꓽ ꓢꓷꓸ ꓡꓰ ꓙꓲ ꓐꓰ ꓘꓳ ꓗꓳ ꓐꓯ ꓖꓳ ꓟꓲ ꓠꓴ ꓮꓽ ꓙꓵ ꓢꓷꓸ ꓡꓰ ꓐꓳ ꓪꓴ-ꓢ ꓬꓲ ꓛꓲ ꓥꓳ꓿ ꓮꓽ ꓢꓳ ꓥꓪ ꓐꓯ ꓟ ꓕꓲ ꓠꓯ ꓫꓵ ꓠꓯ ꓮꓠ ꓔ ꓟ ꓕꓲ ꓕꓲ ꓗꓳ ꓕꓲ ꓕꓲ ꓗꓳ ꓟ ꓟꓴ ꓖꓪ ꓠꓬ ꓡꓰ ꓥ꓿ ꓮ ꓘꓶꓸ ꓠꓲꓹ ꓘꓴꓽ ꓫꓵˍ ꓟ ꓠꓬ ꓟꓯꓼ ꓘꓶꓽ ꓟꓬ ꓧꓪꓹ ꓓꓶꓽˍ ꓥ ꓟꓲ ꓮꓸ ꓔꓳꓸ ꓟꓴꓽ ꓘꓴꓽ ꓮ ꓘꓶꓻ ꓛꓲ ꓓꓳ ꓡꓰ ꓥ ꓟꓲ ꓐꓶꓽ ꓢꓲꓽ ꓮ ꓘꓶꓻ ꓛꓲ ꓟꓶ ꓡꓰˍ ꓟꓲ ꓡꓳꓹ ꓬꓰ ꓕꓯ ꓠꓬ ꓮ ꓡꓯ ꓠꓲꓹ ꓘꓴꓽ ꓫꓵ ꓫꓵ ꓡꓰ ꓦꓰꓼ ꓞꓹ ꓟ ꓠꓬ ꓫꓵꓽ ꓥꓳ ꓐꓯ꓿ ꓗꓴꓷꓼ ꓕꓱ ꓟ ꓬꓲ ꓒꓯꓼ ꓥ꓿ ꓒꓯꓼ ꓠꓬ ꓗꓴꓷꓼ ꓔꓯ ꓖꓴ ꓟꓴ ꓖꓶ ꓟ ꓖꓳ ꓠꓬꓲ ꓘꓳ ꓜꓲ ꓞꓳ ꓗꓳ ꓕꓱ ꓟ ꓠꓬ ꓕꓯ ꓡꓰ ꓟꓽ ꓓꓳ ꓡꓰ ꓦꓰꓼ ꓞꓹ ꓡꓳ꓿ ꓕꓯ-ꓢꓯ-ꓢꓲ ꓗꓪ ꓟꓲꓽ ꓦꓬꓼ ꓟꓬ ꓧꓪꓹ ꓙꓱꓼ꓾ ꓕꓳ ꓥ ꓟꓬ ꓧꓪꓹ ꓙꓱꓼ꓾ ꓟ ꓥ ꓕꓳ ꓠꓯꓹ ꓓꓳ ꓟꓬ ꓧꓪꓹ ꓡ ꓥ꓿ ꓖꓳ ꓡꓱ ꓟꓲ ꓡꓳꓹ ꓬꓰ ꓕꓯ ꓕꓱ ꓡꓱ ꓦꓰꓼ ꓔꓬ ꓟ ꓮꓸ ꓫꓵ ꓥ꓿ TLCC ꓠꓴ ꓘꓴ ꓜꓽ ꓥꓳ ꓢꓴ ꓡ ꓥꓳ ꓮ ꓘꓶ ꓡꓯ ꓗꓪ ꓓꓶ ꓡꓯ꓿ ꓮ ꓞꓳ ꓟꓲ ꓙ ꓧꓳ ꓮ ꓓꓶ ꓡꓰ ꓐꓯ ꓟ ꓗꓪ ꓠꓬ ꓮ ꓘꓶ ꓐꓲ ꓐꓲ ꓡꓰ ꓐꓳ ꓬꓰ꓿ ꓘꓴ ꓜꓲ ꓞꓳ ꓗꓪ ꓧꓪ ꓡꓰ ꓟ ꓔꓯ ꓡꓰ ꓐꓳ꓿ ꓖꓳ ꓟꓲ ꓢꓯꓼ ꓡꓯ ꓘꓳ ꓠꓬꓲ ꓐꓯ ꓡꓯ ꓘꓳ ꓠꓬꓲ ꓫꓵ ꓟ ꓙꓳ꓿ ꓖꓳ ꓟ ꓕꓲ ꓘꓶ ꓟ ꓐꓳ ꓡꓳ꓿ ꓕꓲ ꓟ ꓔꓯ ꓑꓲ ꓟ ꓠꓹ ꓡꓯ꓿ ꓖꓳ ꓡꓱ ꓥ ꓟꓲ ꓕꓳ ꓥ ꓟꓲ ꓪ ꓙꓱ ꓥ ꓟꓲ ꓕꓱ ꓕꓱ ꓡꓰ ꓦꓲ ꓞꓹ ꓟ ꓠꓬ ꓫꓵꓽ ꓥ꓿ ꓘꓴ ꓜꓲ ꓞꓳ ꓕꓱ ꓟ ꓥ ꓡꓳ꓿ ꓮ-ꓡꓲ-ꓡꓴ-ꓬ꓿ ꓠꓬꓲ ꓟꓲ ꓠꓬ ꓞꓲ ꓘꓳꓼ ꓐꓬ ꓟ ꓗꓪ ꓣꓳ ꓧꓪ ꓡꓰ ꓟ ꓑꓮꓲ ꓓꓽ ꓟ ꓬꓲ ꓔꓬ ꓟ ꓕꓱ ꓟ ꓥꓳ ꓟ ꓥ ꓡ꓿ ꓪꓴ-ꓢ ꓣꓱꓽ ꓕꓲ ꓔꓯ ꓫꓸ ꓟꓳ ꓐꓯ ꓗꓴ ꓟ ꓔ ꓮꓸ ꓫꓵ ꓪꓴꓸ ꓠꓬꓲ ꓘꓴ ꓜꓲ ꓞꓳ ꓠꓬ ꓦꓰꓼ ꓞꓹ ꓐ ꓡ꓿ ꓮ ꓓꓶ ꓙꓽ ꓑꓶꓸ ꓓꓴ ꓥ ꓡ꓿ ꓟꓸ ꓒ ꓲ ꓓꓰ ꓑꓶꓸ ꓓꓴ ꓥ ꓡ꓿ ꓠꓴ ꓪꓽ ꓕꓲ ꓣꓳ ꓣꓳ ꓑꓶꓸ ꓓꓴ ꓥ ꓡ꓿ ꓮꓽ ꓙꓵ ꓧꓳꓸ ꓡꓯꓽ ꓘꓳ ꓠꓬꓲ ꓥ ꓡ꓿ ꓪꓴꓸ ꓕꓲ ꓕꓶꓸ ꓕꓯ ꓫꓬꓼ ꓡꓯꓽ ꓘꓳ ꓟ ꓮ ꓟꓬ ꓙꓳ ꓦꓬꓼ ꓡ꓿ ꓮꓸ ꓫꓵ ꓑꓶꓸ ꓓꓴ ꓥ꓿ ꓠꓲꓹ-ꓬ-ꓟ-ꓬ ꓕꓳ ꓶ ꓕꓲ ꓕꓱ ꓦꓰꓼ ꓝꓲꓸ ꓗꓪ ꓮꓸ ꓫꓵ ꓐꓯ ꓠꓴ ꓐꓯ꓿ ꓕꓲ ꓕꓱ ꓦꓰꓼ ꓝꓲꓸ ꓗꓪ ꓠꓴ ꓡꓳꓸ ꓠꓬꓲ꓿ ꓕꓲ ꓕꓱ ꓦꓰꓼ ꓝꓲꓸ ꓗꓪ ꓮꓸ ꓫꓵ ꓐꓯ ꓔ ꓐꓯ ꓠꓬ ꓠꓲꓹ-ꓬ-ꓟ-ꓬ ꓡꓰ ꓐ-ꓐꓲ-ꓡꓶ ꓗꓪ ꓐꓰ ꓬꓲꓼ ꓡ ꓢꓲ ꓠꓬꓲ ꓗꓴꓷꓼ ꓔꓯ ꓫꓬꓹ ꓔꓶꓻ ꓕꓯ ꓮ ꓡꓲ ꓗꓷ ꓡꓰ ꓪ ꓐꓯ ꓠꓬ ꓪꓽ ꓘꓴ ꓦꓬꓼ ꓟꓲ ꓫꓬꓹ ꓠ ꓗꓹ꓾ ꓬꓲ ꓪꓽ ꓦꓬꓼ ꓟꓲ ꓫꓬꓹ ꓠ ꓗꓹ꓾ ꓑ ꓫꓬꓼ ꓖꓳ ꓟ ꓟꓶꓽ ꓟꓶꓽ ꓫꓬꓹ ꓫꓬꓹ ꓥ꓾ ꓬꓲ ꓪꓽ ꓦꓬꓼ ꓙꓵꓽ ꓫꓬꓹ ꓠꓹ ꓟ ꓐꓱ ꓶ ꓠꓬ ꓢꓲ ꓓꓽ ꓘꓶꓸ ꓣꓱꓽ ꓣꓳ ꓫꓵꓽ꓿ ꓖꓳ ꓠꓬ ꓖꓳ ꓫꓵꓽ ꓟꓵꓽ ꓠꓬ ꓢꓲ ꓟꓽ ꓙꓳ꓾ ꓢꓲ ꓙꓲ ꓟꓽ ꓙꓳ꓿ ꓣꓳ ꓡꓲ ꓢꓲ ꓟꓵꓽ ꓟ ꓠꓬ ꓮ ꓡꓲ ꓥ ꓟ ꓓ ꓘꓶꓸ ꓘꓶꓸ ꓦꓲ ꓫꓬꓹ ꓠ ꓥ꓾ ꓮꓸ ꓫꓵꓽ ꓥ ꓟꓲ ꓫꓬꓹ ꓠ ꓖꓳ ꓟꓲ ꓖꓳ ꓬꓰ ꓠꓹ ꓟꓽ ꓙꓳ꓿ ꓢꓲ ꓓꓵꓽ ꓮ ꓘꓶꓸ ꓧꓹ ꓟ ꓡꓰ ꓡꓯ-ꓐꓯ-ꓠꓴ ꓗꓪ ꓠꓴ ꓢꓴ ꓗꓴꓷꓼ ꓪ ꓥ ꓡꓯ꓿ ꓬꓲ ꓡꓰ ꓢꓲ ꓒꓽ ꓪ ꓔꓲ ꓔꓯ ꓕꓳ ꓶ ꓐꓳ ꓩꓴ ꓦꓲ ꓠꓬꓲ ꓠꓴ ꓢꓲ ꓓꓳ ꓥꓪ ꓠꓴ ꓔꓯ ꓘꓶꓻ ꓜꓲ ꓡꓯ ꓥꓪ ꓠꓴ ꓗꓴꓷꓼ ꓔꓶ ꓠꓬꓲ ꓗꓹ ꓥ ꓐꓯ ꓠꓬ ꓪꓴ-ꓢ ꓬꓲ ꓣꓱꓽ ꓛꓰ ꓙꓳˍ ꓟ ꓡꓯꓼ ꓒꓯꓹ ꓡꓰ ꓬꓲ ꓔꓯ ꓕꓱ ꓡꓱ ꓐꓰ ꓚꓰꓹ ꓔ ꓖꓶˍ ꓟ ꓗꓪ ꓐꓰ ꓠꓱ ꓟ ꓢꓲ ꓢꓲ ꓐꓰ ꓕꓵꓼ ꓪ ꓖꓶ ꓡ ꓡꓳ꓿ ꓠꓬꓲꓸ ꓠꓬꓲ ꓥꓪ ꓕꓲ ꓟꓳꓽ ꓠꓬꓹ ꓫꓵꓽ ꓥ꓿ ꓣꓱꓽ ꓛꓰ ꓙꓳˍ ꓟ ꓪꓴ-ꓢ ꓡꓯꓼ ꓒꓯꓹ ꓮꓽ ꓟ ꓕꓯꓽ ꓢꓲ ꓗꓪ ꓚꓰꓹ ꓪ꓿ TLCC ꓕꓲ ꓞꓲꓼ ꓚꓰꓹ ꓪ꓿ ꓣꓱꓽ ꓛꓰ ꓙꓳˍ ꓟ ꓪꓴ-ꓢ ꓡꓯꓼ ꓒꓯꓹ TLCC ꓕꓯꓽ ꓢꓲ ꓗꓷ ꓟꓲ ꓮꓽ ꓘꓶꓸ ꓛꓲ ꓠꓲꓹ ꓟ ꓫꓸ ꓓꓴ꓾ ꓮꓽ ꓘꓶꓸ ꓛꓲ ꓙꓲ ꓣꓱꓽ ꓓꓴ꓾ ꓮꓽ ꓘꓶꓸ ꓛꓲ ꓟꓽ ꓧꓪꓸ ꓡꓯꓽ ꓘꓳ ꓓꓴ ꓙꓳˍ ꓟꓲ ꓠꓬꓲ ꓡꓳꓹ ꓬꓰ ꓕꓯ ꓠꓬ ꓕꓶꓸ ꓕꓶꓸ ꓡꓰ ꓦꓲ ꓔꓬ ꓟ ꓮꓽ ꓟ ꓥ꓿ TLCC ꓮꓸ ꓫꓵ ꓑꓶꓸ ꓓꓴ ꓪꓴ-ꓢ ꓡꓯꓼ ꓒꓯꓹ ꓣꓳ ꓕꓯꓽ ꓢꓲ ꓗꓪ ꓚꓰꓹ ꓡꓳ꓿ ꓓꓴꓽ ꓙꓽ ꓟꓶ ꓓꓴ ꓙꓳ ꓡꓳ꓿ ꓬꓰ ꓠꓬꓲ ꓐꓴ ꓪꓴ-ꓢ ꓠꓽ ꓣꓳ ꓐꓰ ꓕꓲ ꓪꓽ ꓔꓬ ꓕꓯ ꓠꓽ ꓮ ꓡꓲ ꓫꓵꓽ ꓔꓳꓹ ꓙꓳ ꓥ ꓟꓲ ꓮ ꓟꓶ ꓓꓴꓽ ꓙꓽ ꓠꓬꓲ ꓟꓳ ꓬꓲ ꓮ ꓟꓶ ꓚꓱꓹ ꓬꓲ ꓙꓲ ꓓꓴꓽ ꓙꓽ ꓠꓬꓲ ꓕꓯ ꓠꓬ ꓠꓲꓹ ꓘꓪ ꓟꓽ ꓫꓵ ꓓꓴ ꓟꓬ ꓙꓳ ꓡꓯ꓾ ꓧꓪ ꓡꓰ ꓟ ꓟꓬ ꓙꓳ ꓡꓯ꓿ ꓖꓴ ꓡꓱ ꓥ ꓟꓲ ꓡꓳꓹ ꓬꓰ ꓕꓯ ꓠꓬ ꓡꓰ ꓥ ꓧꓪ ꓡꓰꓳ꓾ ꓟꓽ ꓧꓪ ꓡꓰ ꓣꓳ꓿ ꓧꓪ ꓡꓰꓳ ꓐꓯ ꓟ ꓬꓲ-ꓢꓷ-ꓡꓰ ꓓꓴ ꓑꓮꓲ ꓬꓲ ꓓꓰꓳ ꓫꓵꓽ ꓕꓲ ꓟ ꓮꓽ ꓘꓶꓸ ꓬꓰ ꓚꓰ ꓟ ꓕꓲ ꓟ ꓥꓳ꓿ ꓖꓳ ꓡꓱ ꓠꓬ ꓥꓪ ꓐꓯ ꓠꓲꓹ ꓫꓵˍ ꓟ ꓢ-ꓟꓴ-ꓬꓲ ꓟꓷꓽ ꓠꓷꓹ ꓝꓸ ꓒ ꓢ-ꓟꓴ-ꓬꓲ ꓠꓬ ꓬꓲ ꓡ ꓞꓳ ꓔꓯ ꓩꓲ-ꓡꓲ-ꓫꓲ ꓟꓵꓽ ꓪ ꓛꓰꓼ ꓗꓸ ꓠꓯ ꓪ ꓔꓲ ꓟꓲ ꓬꓲ ꓬꓰ ꓥꓳ ꓟꓽ ꓥ꓾ ꓬꓲ ꓙꓵꓽ ꓥꓳ ꓟꓷꓽ ꓠꓷꓹ ꓝꓸ ꓒ ꓟꓲ ꓬꓲ ꓬꓰ ꓥꓳ꓿ ꓖꓳ ꓡꓱ ꓕꓯ ꓠꓬ ꓩꓲ-ꓡꓲ-ꓫꓲ ꓡ ꓞꓳ ꓠꓬ ꓟ ꓠ ꓠꓹ ꓬꓲ ꓪꓽ ꓔꓯ ꓓꓶꓽ ꓡ ꓣꓳ꓿ ꓖꓳ ꓡꓱ ꓥ ꓟꓲ 1 ꓢ-ꓟꓴ-ꓬꓲ ꯊꓳ ꓶ 7 ꓕꓱ 12 ꓝꓲꓸ ꓗꓪ ꓮꓸ ꓫꓵ ꓐꓳ ꓔ ꓐꓯ ꓠꓬ ꓬꓲ ꓪꓽ ꓔꓯ ꓩꓲ-ꓡꓲ-ꓫꓲ ꓐꓴ ꓮ ꓕꓯ ꓓꓶꓽ ꓡ ꓟꓲ ꓓꓶꓽ ꓡ ꓕꓲ ꓗꓴ ꓪꓴ-ꓢ ꓪꓽ ꓠꓬꓲˍ ꓟ ꓡꓰ ꓬꓲ ꓪꓽ ꓡꓰ ꓓꓶꓽ ꓟꓽ ꓛꓵ ꓛꓵ ꓩꓲ-ꓡꓲ-ꓫꓲ ꓡ ꓞꓳ ꓐꓴ ꓔꓯ ꓖꓽ ꓦ ꓶ ꓶ ꓟꓴ ꓖꓴ ꓓꓽ ꓟ ꓒꓰꓹ ꓠꓬꓲ ꓪ ꓛꓴꓽ ꓙꓳ ꓢꓴ ꓮꓽ ꓙꓵ ꓟ ꓥ ꓑꓰꓹ ꓩꓴ ꓶ ꓠꓬꓲꓸ ꓟꓲ ꓣꓳ ꓥ ꓟꓲ ꓘꓴ ꓟ ꓡꓰ ꓐꓰ ꓣꓳ ꓔꓯ ꓛꓴꓽ ꓙꓳ ꓢꓴ ꓮꓽ ꓙꓵ ꓔꓯ ꓪꓴ-ꓢ ꓡꓰ ꓗꓽ ꓔ ꓐꓯ ꓠꓴ ꓪꓽ ꓟꓽ ꓟꓳꓻ ꓡꓯ꓿ ꓥꓳ ꓟꓽ ꓟꓳꓻ ꓟ ꓗꓪ ꓪꓴ-ꓢ ꓡꓰ ꓗꓽ ꓔ ꓟ ꓮ ꓟꓬ ꓙꓳˍ ꓡꓳ꓿ ꓥ ꓟꓽ ꓥ꓿ ꓗꓷ ꓠꓴ ꓕꓲ ꓟꓳꓻ ꓓꓴ ꓕꓲ ꓫꓵꓸ ꓔꓬ ꓟ ꓢꓴ ꓔꓶꓸ ꓕꓯ ꓡ ꓟ ꓪꓴ-ꓢ ꓟꓳꓻ ꓡꓯ꓿ ꓖꓳ ꓠꓬꓲ ꓟꓽ ꓔꓶꓸ ꓕꓯ ꓠꓹ ꓟ ꓐꓰ ꓖꓳ ꓫꓬ ꓐꓰ ꓙꓲ ꓜꓳ ꓡꓯ꓿ ꓠꓴ ꓟꓽ ꓙꓵ꓾ ꓠꓴ ꓟꓽ ꓙꓵ ꓐꓯ ꓠꓴ ꓔꓳꓹ ꓜꓳ꓿ ꓔꓳꓹ ꓜꓳ ꓠꓬꓲ ꓐꓯ ꓫꓵ ꓖꓳ ꓔꓯ ꓙꓵ ꓡꓳ ꓐꓯ ꓫꓵ꓿ ꓪꓴ-ꓢ ꓡꓰ ꓣꓳ ꓔꓯ ꓔ ꓙ ꓟ ꓕꓱ ꓗꓪ ꓮ ꓟꓬ ꓧꓪ ꓮ ꓡꓲ ꓗꓷ ꓡꓰ ꓠꓹ ꓟ ꓐꓰ ꓢꓯꓼ ꓠꓲꓹ ꓪ ꓔꓲ ꓢꓯꓼ ꓔꓯ ꓟꓽ ꓢꓯꓼ ꓕꓱ ꓮ ꓘꓶꓸ ꓢꓯꓼ ꓕꓱ ꓕꓲ ꓡꓲ ꓞꓲ ꓕꓲ ꓧꓳꓽ ꓟ ꓟꓽ ꓧꓳꓹ ꓡꓯꓽ ꓘꓳ ꓗꓷ ꓡꓰ ꓝꓲ꓾ ꓠꓬꓲꓽ ꓗꓪ ꓢ ꓗꓪ ꓗꓷ ꓡꓰ ꓝꓲ꓿ ꓮꓽ ꓘꓶꓸ ꓫꓬꓼ ꓔꓯ ꓗꓷ ꓡꓰ ꓟꓲ ꓪꓴ-ꓢ ꓡꓰ ꓔ ꓙ ꓔ ꓟ ꓟꓽ ꓟꓳꓻ꓿ ꓕꓱ ꓟ ꓬꓲ-ꓢꓷ-ꓡꓰ ꓡ ꓞꓳ ꓐꓴ ꓔꓯ ꓪꓴ-ꓢ ꓡꓰ ꓓꓶꓽ ꓙ ꓟ ꓕꓱ ꓟ ꓔꓯ ꓢ-ꓟꓴ-ꓬ ꓠꓬ ꓠꓲꓹ ꓘꓪ ꓫꓵꓻ ꓡꓰ ꓢꓲ ꓠꓬꓲ ꓮꓸ ꓒꓬꓹ ꓓꓽ ꓟ ꓕꓲ ꓟ ꓣꓴ ꓢꓲ ꓠꓬꓲ ꓖꓪ ꓮꓽ ꓙꓵ ꓢꓴ ꓟ ꓟꓲ ꓕꓯꓽ ꓢꓴ ꓮꓸ ꓒꓬꓹ ꓓꓽ ꓟ ꓔꓳꓹ ꓩꓴ ꓮꓸ ꓒꓬꓹ ꓖꓳ ꓟ ꓡꓯ ꓫꓵ ꓐꓯ ꓬꓰ ꓮꓲ-ꓐ-ꓠꓲ-ꓤ꓾ ꓮꓲ-ꓑꓷ-ꓠꓲ-ꓜꓲ꓾ ꓡꓳ ꓟꓲ ꓥꓳ ꓠꓬ ꓮꓲ-ꓐꓯ-ꓠꓲ-ꓤ ꓐꓯ ꓟ ꓮꓸ ꓒꓬꓹ ꓓꓽ ꓟ ꓕꓯ ꓟ ꓔꓳꓹ ꓩꓴ ꓖꓶ ꓡꓳ꓿ ꓮꓸ ꓫꓵ ꓥ ꓪꓴ-ꓢ ꓢꓯꓼ ꓪꓽ ꓗꓪ ꓐꓰ ꓥꓪ ꓠꓴꓽ ꓡꓲ ꓪꓴꓽ ꓗꓷ ꓫꓵ ꓬꓲ-ꓢꓷ-ꓡꓰ ꓡ ꓞꓳ ꓔꓯ ꓧꓪꓸ ꓡꓰ ꓝꓳ ꓐꓯ ꓟ ꓢꓷꓸ ꓡꓰ ꓓꓴ ꓕꓲ ꓟ ꓬꓰ ꓠꓬꓲꓸ ꓟꓲ ꓣꓳ ꓕꓽ ꓮꓸ ꓒꓬꓹ ꓓꓽ ꓟ ꓕꓲ ꓟ ꓔꓳꓹ ꓠ ꓗꓹ ꓬꓰ ꓫꓵ꓿ ꓕꓱ ꓟ ꓠꓬ ꓣꓳ ꓞꓲꓼ ꓤ ꓡꓯꓹ ꓤ ꓐꓴ ꓢꓸ ꓖꓶ ꓮ ꓟꓶ ꓕꓱ ꓕꓱ ꓣꓳ ꓟ ꓐꓳ ꓟ ꓗꓪ ꓡꓯꓼ ꓫꓵ ꓝꓸ ꓐꓳ ꓓꓴ ꓟꓬ ꓙꓳ ꓡꓯ꓿ 10 ꓘꓳꓼ꓾ 20 ꓘꓳꓼ꓾ 30 ꓘꓳꓼ꓾ 40 ꓘꓳꓼ꓾ 25 ꓘꓳꓼ ꓙꓱ-ꓐꓲ-ꓡꓲ ꓑꓮꓲ ꓪ ꓠꓴ ꓮꓽ ꓙꓵ ꓢꓴ ꓔꓬ ꓡꓳ ꓓꓵꓽ ꓙ ꓡ꓿ ꓙꓲˍ ꓡꓳ ꓐꓯ ꓟꓳ꓿ ꓙꓲˍ ꓠꓬ ꓒꓵꓽ ꓡ ꓪꓴ ꓡꓯ꓿ 50 ꓘꓳꓼ ꓙꓱ-ꓐꓲ-ꓡꓲ ꓑꓮꓲ ꓪ ꓠꓴ ꓔꓬ ꓕꓲ ꓐꓱ ꓠꓽ ꓘꓶꓸ ꓐꓯ ꓟꓴ ꓑꓶꓸ꓿ 75 ꓘꓳꓼ ꓠꓬꓲ ꓖꓳ ꓖꓪ ꓗꓷ ꓡꓳ꓿ ꓔꓬ ꓥ ꓟꓲ ꓖꓳ ꓖꓪ ꓗꓷ ꓡꓳ꓿ ꓕꓲ ꓠꓬ ꓖꓳ ꓙꓱ-ꓐꓲ-ꓡꓲ ꓑꓮꓲ ꓕꓱ ꓘꓳ ꓟ ꓙꓲ ꓖꓪ ꓢꓲ ꓡꓯꓹ ꓤ ꓐꓴ ꓠꓬ ꓝꓸ ꓢꓲ ꓠꓬꓲ ꓣꓳ ꓒꓵꓽ ꓒ ꓑ ꓒ ꓐꓴ ꓕꓱ ꓮꓽ ꓢꓳ ꓟꓯꓻ ꓟ ꓬꓲ ꓪꓴꓸ ꓔꓬ ꓡ ꓢꓴ ꓠꓴ ꓟꓬ ꓒꓵꓽ ꓒ ꓐꓴ ꓥꓳ ꓡꓯ꓿ ꓣꓳ ꓘꓴ ꓞꓳ ꓐꓱ ꓒꓵꓽ ꓒ ꓐꓴ ꓥ ꓠꓬ ꓮ ꓟꓶ ꓕꓯ ꓡꓰ ꓕꓱ ꓔꓬ ꓠꓬꓲ ꓟ ꓥ ꓟꓽ ꓒꓵꓽ ꓫꓱ ꓫꓱ ꓗꓹ ꓟꓲ ꓞꓲ ꓤ ꓡꓯꓹ ꓤ ꓐꓴ ꓦꓬꓼ ꓠꓬꓲ ꓪ ꓛꓬ ꓒꓵꓽ ꓒ ꓮꓸ ꓓꓶꓸ ꓙꓬ ꓐꓯˍ ꓟ ꓕꓱ ꓪ ꓒꓵꓽ ꓒ ꓬꓲ ꓓꓲ ꓛꓬ ꓐꓯˍ ꓟ ꓕꓱ ꓪ ꓓꓳ ꓡꓳ ꓕꓲ ꓒꓵꓽ ꓒ ꓠꓴ ꓪꓽ ꓕꓲ ꓪꓴꓽ ꓟ ꓙꓵ ꓒꓵꓽ ꓒ ꓒꓵꓽ ꓟ ꓥꓳ ꓡꓯ꓿ ꓖꓳ ꓠꓬ ꓢ-ꓟꓴ-ꓬꓲ ꓐꓯˍ ꓟ ꓠꓬ ꓫꓵ ꓮꓲ-ꓐ-ꓠꓲ-ꓜꓲ ꓕꓲ ꓟ ꓔꓶ ꓠ ꓗꓹ ꓖꓶ ꓢꓲ ꓠꓬꓲ ꓪꓴ-ꓢ ꓢꓯꓼ ꓪꓽ ꓗꓪ ꓐꓰ ꓣꓳ ꓧꓪꓸ ꓡꓰ ꓟ ꓢꓷꓸ ꓡꓰ ꓓꓴ ꓥ꓿ ꓖꓳ ꓡꓱ ꓟꓲ ꓠꓴ ꓪꓽ ꓕꓯ-ꓢꓲ ꓡ ꓘꓶ ꓫꓱ ꓖꓶ ꓮꓽ ꓙꓵ ꓪ ꓞꓳ ꓗꓴ ꓫꓵ ꓣꓱꓽ ꓗꓪ ꓘꓶ ꓔ ꓐꓴ ꓥ ꓞꓳ ꓒꓬꓽ ꓕꓲ ꓒꓬꓽ ꓟ ꓡꓰ ꓠꓬꓲ ꓟꓽ ꓡꓳ ꓪ ꓡꓱ ꓗꓪ ꓘꓶ ꓔ ꓖꓳ ꓡꓱ ꓣꓱꓽ ꓗꓪ ꓘꓶ ꓟ ꓕꓲ ꓟ ꓠꓬ ꓘꓶ ꓬꓰ ꓚꓬ ꓟ ꓕꓲ ꓫꓵ ꓖꓳ ꓠꓬꓲ ꓪꓴ-ꓢ ꓣꓱꓽ ꓛꓰ ꓗꓪ ꓐꓰ ꓣꓳ ꓧꓪ ꓡꓰ ꓡꓳ꓿ ꓪꓴ-ꓢ ꓢꓯꓼ ꓪꓽ ꓗꓪ ꓐꓰ ꓣꓳ ꓧꓪ ꓡꓰ ꓡꓳ꓿ ꓗꓳ ꓡ ꓟ ꓦꓬꓼ ꓠꓬꓲ ꓗꓪ ꓕꓯ-ꓢꓲ ꓗꓪ ꓘꓴ ꓞꓳ ꓬꓲ ꓪꓴꓸ ꓔꓶ ꓪꓴꓸ ꓔꓶ ꓟ ꓕꓯꓽ ꓢꓲ ꓠꓴ ꓪꓽ ꓕꓱ ꓧꓳꓽ ꓟ ꓗꓪ ꓡꓳ ꓟꓲꓽ ꓟꓵ ꓗꓪ ꓐꓰ ꓦꓬꓼ ꓐꓰ ꓓꓳ ꓡ ꓕꓲ ꓠꓬꓲ ꓗꓪ ꓐꓰ ꓮ ꓡꓲ ꓫꓵ ꓔꓳꓹ ꓙꓳ ꓠꓴ ꓟꓽ ꓔꓳꓹ ꓜꓳꓽ꓿ ꓔꓳꓹ ꓜꓳꓽ ꓥꓳ꓿ ꓕꓲ ꓐꓱ ꓟ ꓠꓬ ꓕꓯꓽ ꓢꓲ ꓐꓰ ꓡ꓾ ꓕꓲ ꓐꓱ ꓟ ꓠꓬ ꓠꓯꓸ ꓘꓪ ꓐꓰ ꓠꓯꓸ ꓘꓪ ꓐꓰ ꓡꓱꓼ ꓡ ꓢꓴ ꓠꓬ ꓮ ꓡꓳ ꓢ ꓙꓵ ꓟ ꓠꓽ ꓬꓲ ꓫꓵꓹ ꓙꓬ ꓟꓬꓱ ꓟꓳ ꓟ ꓠꓽ ꓜꓴꓽ ꓙ ꓠꓬꓲ ꓢ ꓡ ꓟꓽ ꓢ꓿ ꓖꓳ ꓟ ꓗꓪ ꓪꓴ-ꓢ ꓡꓰ ꓣꓱꓽ ꓔꓯ ꓕꓲ ꓘꓶ ꓛꓲ ꓒꓵꓽ ꓟ ꓟꓬꓱꓽ ꓗꓪ ꓛꓲ ꓡ ꓜꓴ ꓪꓴ-ꓢ ꓬꓲ ꓛꓲ ꓖꓳ ꓟ ꓠꓽ ꓬꓲ ꓮꓽ ꓘꓶꓸ ꓔꓳ ꓣꓳ ꓠꓬꓲ ꓟꓽ ꓡꓰ ꓛꓬ ꓟꓶ ꓤ ꓔꓬ ꓠꓬꓲ ꓥꓳ꓿ ꓖꓳ ꓠꓬ ꓪꓴ-ꓢ ꓬꓲ ꓛꓲ ꓓꓽ ꓟ ꓠꓬꓲ ꓗꓳ ꓡ ꓟ ꓗꓪ ꓮꓽ ꓘꓶꓸ ꓛꓲ ꓗꓽ ꓓ ꓟ ꓠꓯ ꓞꓲ ꓠꓯ ꓕꓳ ꓡꓳꓸ ꓪ ꓮꓽ ꓟꓽ ꓕꓴ ꓟꓲ ꓕꓯꓽ ꓢꓲ ꓪ ꓗꓽ ꓓ ꓥ ꓟꓲ ꓣꓳ ꓔꓯ ꓪꓴ-ꓢ ꓡꓰ ꓢ ꓢ ꓐꓰ ꓣꓱꓽ ꓢꓴ ꓧꓳꓽ ꓙꓳ ꓡꓳ꓿ ꓕꓲ ꓐꓱ ꓟ ꓠꓬ ꓐꓯ ꓡꓰ ꓐꓯ ꓡꓰ ꓫꓬ ꓕꓳ ꓟꓽ ꓛꓲ ꓡ꓿ ꓮ ꓡꓲ ꓫꓬ ꓕꓳ ꓠꓬ ꓮ ꓟ ꓡꓰ ꓗꓳ ꓗꓷ ꓠꓯ ꓥ ꓬꓰ ꓒꓴ ꓔꓳ ꓡꓱ ꓔꓯ ꓓꓰ ꓣꓱꓽ ꓢꓰ ꓬꓰ ꓔꓳ ꓒꓴ ꓟꓽ ꓡꓱ ꓐ ꓡ꓿ ꓥꓳ ꓡꓯ ꓗꓳ ꓗꓷ ꓠꓯ ꓒꓴ ꓣꓱꓽ ꓡꓱ ꓡꓰ ꓐ ꓡꓰ ꓬꓳ ꓚꓲ ꓡ ꓬꓰ ꓐꓰ ꓡꓰ ꓕꓳ ꓡ ꓠꓽ ꓬꓳ ꓚꓲ ꓕꓲ ꓗ ꓡ ꓡ꓿ ꓪꓴ-ꓢ ꓡꓰ ꓟꓽ ꓘꓳ ꓡ ꓠꓴ ꓟꓽ ꓡ ꓠꓬꓲ ꓟꓽ ꓛꓲ ꓡ ꓢ ꓟꓬ ꓙꓳ ꓠꓬꓲ ꓪꓴ-ꓢ ꓔꓯ ꓢ ꓟꓳ ꓓꓴ ꓮ ꓐꓯ ꓠꓴ ꓤ ꓬꓲ ꓟꓽ ꓒꓬꓱꓼ ꓠꓴ ꓐꓯ꓿ ꓮ ꓓꓲ ꓒꓬꓱꓼ ꓡꓳ ꓬꓰ ꓠꓬꓲ ꓐꓳ ꓥ ꓒꓬꓱꓼ ꓟ ꓕꓯꓽ ꓢꓲ ꓠꓬ ꓫꓵꓽ ꓥ꓿ ꓖꓳ ꓢ ꓟꓳ ꓓꓴ ꓪꓴ-ꓢ ꓔꓯ ꓢ ꓟꓳ ꓓꓴ ꓪꓽ ꓘꓴ ꓦꓲ ꓫꓬ ꓟ ꓗꓪ ꓒꓴ ꓟ ꓕꓲ ꓔꓴ ꓠꓬꓲ ꓔꓴ ꓢ ꓔꓴ ꓡꓲ ꓔꓴ ꓕꓲ ꓟꓶ ꓠꓬꓲ ꓟꓶ ꓠꓴ ꓮꓽ ꓗꓷ ꓟꓽ ꓐ ꓡ꓿ ꓮꓽ ꓘꓶꓸ ꓗꓷ ꓐ ꓡꓳ꓿ ꓠꓴ ꓮꓽ ꓐ ꓪ ꓟꓬ ꓓꓯ ꓥꓪ ꓢꓷ ꓥꓳ ꓡꓯ ꓥ ꓡ꓿ ꓮ ꓟꓶ ꓠꓽ ꓞꓲ ꓐꓱ ꓕꓲ ꓐꓱ ꓐꓯ ꓦꓲ ꓠꓬꓲ ꓗꓪ ꓞꓲ ꓐꓱ ꓕꓲ ꓐꓱ ꓟ ꓡꓯ ꓠꓬꓲ ꓝꓲ 20% ꓛꓲ ꓬꓰ ꓗꓷ ꓔꓬ ꓦꓲ ꓛꓲ 80% ꓟ ꓠꓬ ꓡꓯ ꓪ ꓗꓷ ꓔꓬ ꓟ ꓢꓲ ꓕꓲ ꓐꓱ ꓐꓯ ꓥꓪ ꓥꓪ ꓔꓯ ꓐꓯ ꓥꓪ ꓮꓽ ꓙꓵ ꓗꓷ ꓩꓴ ꓡ ꓮ ꓐ ꓠꓯ ꓤ ꓪꓽ ꓘꓴ ꓦꓲ ꓟ ꓔꓳꓹ ꓩꓴ ꓡ ꓞꓲ ꓘꓳꓼ ꓐꓬ ꓟ ꓕꓲ ꓠꓬꓲ ꓗꓪ ꓐꓰ ꓮ ꓐ ꓠꓯ ꓤ ꓮ ꓒꓬꓹ ꓕꓲ ꓟ ꓥꓪ ꓠꓴ ꓪꓽ ꓘꓴ ꓦꓲ ꓐꓱ ꓔꓴ ꓥꓳ ꓐꓯ ꓟ ꓢꓯꓼ ꓟꓽ ꓙꓳ ꓠꓴ ꓡꓯ꓿ ꓕꓲ ꓟ ꓬꓲ ꓖꓳ ꓕꓯ ꓠꓬ ꓪꓽ ꓘꓴ ꓦꓲ ꓟ ꓔꓳꓹ ꓔꓳ ꓡ ꓥꓳ꓿ ꓥꓳ ꓮ ꓘꓶꓸ ꓬꓲ ꓚꓬ ꓟ ꓕꓲ ꓟ ꓪꓴ-ꓢ ꓬꓲ ꓪꓽ ꓠꓬꓲ ꓟ ꓡꓯꓼ ꓒꓯꓹ ꓠꓬ ꓮ ꓡꓲ ꓪ ꓫꓱ ꓖꓳ꓿ ꓘꓴ ꓜꓲ ꓞꓳ ꓕꓯ ꓢꓲ ꓪ ꓫꓱ ꓖꓳ꓿ ꓟꓸ ꓒ ꓟꓸ ꓟ ꓪ ꓕꓯ ꓢꓲ ꓪ ꓢꓲ ꓤ ꓪ ꓙꓲ ꓟ ꓕꓯ ꓢꓲ ꓪ ꓫꓱ ꓖꓳ꓿ ꓪꓴꓸ ꓠꓬ ꓪꓴꓸ ꓫꓵꓽ ꓠꓲꓹ ꓬꓰ ꓟ ꓬꓯꓼ ꓐꓳ ꓓ ꓟ ꓠꓬꓲ ꓧꓪ ꓒꓳꓹ ꓫꓵꓽ ꓥꓳ ꓠꓬ The good hands of God is upon me ꓐꓯ ꓡꓯ꓿ ꓖꓳ ꓡꓱ ꓟꓬꓱ ꓡꓲ ꓢꓴ ꓥꓳ ꓡꓰ ꓐꓳ ꓔ ꓟ ꓠꓬ ꓪꓴ-ꓢ ꓣꓱꓽ ꓛꓰ ꓙꓳˍ ꓟ ꓡꓯꓼ ꓒꓯꓹ ꓠꓬ ꓥꓪ ꓡꓰ ꓥꓪ ꓔꓯ ꓔꓳꓹ ꓙ ꓔꓬ ꓡꓳ꓿ ꓔꓳꓹ ꓙ ꓔꓬ ꓡꓳ ꓐꓯ ꓖꓳ ꓘꓳ ꓒꓳ ꓫꓵ ꓠꓲ ꓪꓴꓸ ꓓꓵ ꓫꓱ ꓖꓳ ꓐꓯ ꓪꓴ-ꓢ ꓡꓰ ꓪꓴꓸ ꓓꓵ ꓫꓱ ꓖꓳ ꓐꓯ ꓕꓯ ꓠꓬ ꓕꓲ ꓕꓲ ꓣꓳ ꓟ ꓠꓬ ꓪꓴꓽ ꓡ ꓪꓴꓸ ꓠꓬꓲ ꓥ꓿ ꓖꓳ ꓟ ꓣꓳ ꓔꓯ ꓘꓳ ꓣꓴ ꓔꓬ ꓙ ꓡꓳ꓿ ꓖꓳ ꓡꓱ ꓠꓬ ꓬꓲ ꓠꓬ ꓪꓴꓽ ꓔꓯ ꓐꓯ ꓠꓲꓹ ꓫꓵ ꓟ ꓠꓬ ꓫꓵ ꓣꓳ ꓬꓲ ꓠꓹ ꓟ ꓟꓬ ꓙꓳ ꓡꓳ꓿ ꓞꓲ ꓘꓳꓼ ꓐꓬꓱ ꓡꓰꓳ ꓐꓯ ꓠꓬ ꓠꓲꓹ ꓘꓪ ꓫꓵ ꓔꓬ ꓓꓴ ꓟ ꓥ ꓣꓳ꓿ ꓝꓲ ꓓꓴ ꓒꓳ-ꓡꓳ ꓡꓰ ꓐꓯ ꓟ ꓠꓬ ꓥꓪ ꓠꓬ ꓐꓲ ꓜꓲꓼ ꓡꓰꓳ꓾ ꓥꓪ ꓠꓬ ꓟꓶ ꓡꓰꓳ꓾ ꓥꓪ ꓠꓬ ꓧꓪꓸ ꓡꓰꓳ ꓐꓯ ꓟ ꓟꓽ ꓥ ꓙꓳ꓿ ꓖꓳ ꓡꓱ ꓥ ꓟꓲ ꓪꓴ-ꓢ ꓡꓰ ꓥꓪ ꓔꓯ ꓡꓯꓽ ꓫꓵ ꓬꓰ ꓞꓲ ꓠꓹ ꓟ ꓟꓬꓱꓽ ꓕꓱ ꓟ ꓔꓯ ꓬꓰ ꓠꓹ ꓟ ꓐꓱ ꓥꓪ ꓠꓬ ꓟꓲꓽ ꓕꓯꓽ ꓢꓲ ꓗꓪ ꓡꓰ ꓐꓯ ꓖꓼ ꓬꓰ ꓡꓳ ꓐꓯ ꓞꓳ ꓬꓰ ꓡꓳ ꓐꓯ ꓟꓽ ꓥ ꓟ ꓒꓳ꓿ ꓙꓳ ꓬꓰ ꓐꓯ ꓕꓲ ꓕꓳ ꓠꓬꓲ ꓕꓳ ꓞꓳ ꓬꓰ ꓖꓼ ꓬꓰ ꓔꓬ ꓡꓳ ꓐꓯ ꓠꓬ ꓜꓲꓽ ꓜꓲ ꓑꓱ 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 ꓬꓰ ꓔꓬ ꓫꓵ꓿ ꓠꓬꓲ ꓟꓲ ꓘꓴ ꓜꓲ ꓪꓽ ꓘꓴ ꓦꓲ ꓕꓽ ꓟ ꓫꓬ ꓠꓹ ꓟ ꓜꓲꓽ ꓜꓲ ꓑꓱ ꓑꓱ ꓠꓴ ꓟ ꓑꓱ ꓠ ꓗꓹ ꓠꓬꓲ ꓟ ꓑꓱ ꓟ ꓓ ꓠꓬꓲ ꓥꓳ꓿ ꓣꓱꓽ ꓓꓴ ꓕꓲ ꓟ ꓕꓯ ꓘꓴ ꓜꓲ ꓦꓲ ꓪ ꓣꓱꓽ ꓓꓴ ꓟ ꓕꓲ ꓟ ꓠꓬ ꓙꓳ ꓥ ꓟꓲ ꓖꓳ ꓟ ꓔꓯ ꓗꓷ ꓔꓯ ꓪꓽ ꓘꓴ ꓦꓲ ꓪ ꓧꓶ ꓔꓯ ꓗꓷ ꓩꓴ ꓡꓯ ꓕꓲ ꓟ ꓑꓱ ꓟ ꓟ ꓥ꓿ ꓖꓪ ꓖꓪ ꓖꓶ ꓠ ꓗꓹ ꓖꓳ ꓟ ꓔꓯ ꓠꓹ ꓔꓯ ꓪꓽ ꓘꓴ ꓦꓲ ꓪ ꓔꓯ ꓗꓷ ꓩꓴ ꓖꓶ ꓡꓯ꓿ ꓕꓲ ꓟ ꓜꓽ ꓠꓬꓲ ꓫꓬ ꓟꓽ ꓜꓽ꓾ ꓕꓲ ꓟ ꓜꓽ ꓠꓬꓲ ꓕꓲ ꓫꓵ ꓠꓬꓲ ꓜꓽ ꓟꓽ ꓜꓽ꓾ ꓕꓲ ꓜꓽ ꓡꓰ ꓜꓽ ꓠꓬꓲ ꓙꓰ ꓟ ꓪꓽ ꓘꓴ ꓦꓲ ꓗꓷ ꓩꓴ ꓡꓯ ꓕꓲ ꓟ ꓑꓱ ꓟ ꓟꓽ ꓥ ꓡ꓿ ꓬꓳ ꓚꓰꓽ ꓓꓰ ꓡꓰ ꓟ ꓕꓲ ꓟ ꓠꓬꓲ ꓞꓲ ꓘꓳꓼ ꓐꓬ ꓟ ꓗꓪ ꓢꓯꓼ ꓪꓽ ꓣꓳ ꓠꓹ ꓟ ꓪꓴ-ꓢ ꓡꓯꓼ ꓒꓯꓹ ꓠꓴ ꓪꓽ ꓕꓯꓽ ꓢꓴ ꓚꓰꓹ ꓖꓶ ꓟ ꓠꓴ ꓢꓷꓸ ꓡꓳ꓿ ꓖꓳ ꓡꓱ ꓠꓬꓲ ꓕꓱ ꓡꓱ ꓗꓳ ꓑꓳ ꓬꓲ ꓐꓯ ꓠꓲ ꓜꓲ ꓪꓽ ꓘꓴ ꓦꓲ ꓓꓽ ꓟ ꓔꓶ ꓠꓹ ꓟ ꓐꓱ ꓶ ꓠꓬ ꓠꓴ ꓪꓽ ꓔꓯ ꓪꓴ-ꓢ ꓢꓯꓼ ꓖꓶ ꓔ ꓥꓳ ꓟꓽ ꓥ꓿ ꓒꓴ ꓤ ꓫꓵꓻ ꓢꓯꓼ ꓠꓲꓹ ꓟ ꓢꓯꓼ ꓮꓽ ꓘꓶꓸ ꓬꓰ ꓚꓬ ꓟ ꓠꓲꓹ ꓟ ꓢꓯꓼ ꓥ ꓫꓵ꓿ ꓒꓴ ꓤ ꓫꓵꓻ ꓠꓬ ꓟꓬ ꓖꓶ ꓔ ꓟꓲ ꓠꓲꓹ ꓟ ꓟꓽ ꓙꓳ ꓐꓯ ꓕꓯ ꓮ ꓡꓯ ꓙꓰ ꓟ ꓢꓲ ꓕꓲ ꓐꓱ ꓟꓲ ꓙꓰ ꓖꓳ ꓡꓯ꓿ ꓖꓳ ꓡꓱ ꓗꓷ ꓖꓳ ꓠꓬ ꓣꓳ ꓪꓽ ꓘꓴ ꓦꓲ ꓫꓬꓹ ꓠꓹ ꓟ ꓠꓬ ꓬꓲ ꓐꓯ ꓠꓲ ꓜꓲ ꓔꓶ ꓟ ꓕꓲ ꓟ ꓥꓳ꓿ ꓕꓲ ꓟ ꓗꓪ ꓠꓴ ꓪꓽ ꓘꓴ ꓦꓲ ꓪ ꓬꓲ ꓒꓬꓹ ꓤ ꓕꓲ ꓟ ꓐꓳ ꓦꓲ ꓠꓬꓲ ꓟ ꓥ꓿ ꓬꓲ ꓐꓯ ꓠꓲ ꓜꓲ ꓪꓴ-ꓢ ꓡꓰ ꓥꓪ ꓓꓴ ꓔꓯ ꓬꓲ ꓪꓴꓸ ꓪꓽ ꓘꓴ ꓦꓲ ꓫꓬꓹ ꓖꓶ ꓓꓳ ꓪꓴꓸ ꓠꓬꓲ ꓪꓴ-ꓢ ꓔꓯ ꓢꓲ ꓟꓳ ꓐꓯ ꓟ ꓪ ꓮ ꓒꓬꓹ ꓕꓲ ꓟ ꓮ ꓒꓬꓹ ꓬꓲ ꓔꓱꓹ ꓬꓲ ꓫꓬꓹ ꓫꓬꓹ ꓟꓽ ꓫꓬꓹ ꓟꓬ ꓗꓪ ꓬꓲ ꓡꓯꓼ ꓪ ꓕꓲ ꓟ ꓪꓴꓸ ꓞꓲ ꓤ ꓡꓯꓹ ꓤ ꓐꓴ ꓮꓽ ꓙꓵ ꓢꓴ ꓟꓳꓻ ꓠꓹ ꓟ ꓐꓱ ꓮꓽ ꓘꓶꓸ ꓬꓰ ꓚꓬ ꓡꓳ꓿ ꓥꓳ ꓣꓳ ꓒꓬꓱ ꓬꓰ ꓠ ꓗꓹ ꓟꓲ ꓕꓯꓽ ꓢꓲ ꓙꓰ ꓠ ꓗꓹ ꓮꓸ ꓫꓵ ꓬꓰ ꓠ ꓗꓹ ꓪꓴ-ꓢ ꓝꓲ ꓓꓴ ꓒꓳ-ꓡꓳ ꓐꓯ ꓠꓬ ꓪꓴ-ꓢ ꓡꓯꓼ ꓫꓴ ꓥꓪ ꓔꓯ ꓖꓶ ꓡ ꓟ ꓬꓲ ꓔꓶ ꓙꓱꓼ ꓐꓲ ꓡꓰ ꓗꓪ ꓛꓲ ꓥꓪ ꓠꓬ ꓟꓲꓽ ꓕꓯꓽ ꓢꓲ ꓗꓪ ꓖꓼ ꓙꓰ ꓡꓳ ꓕꓱ ꓡꓱ ꓐꓯ ꓪꓴ-ꓢ ꓡꓯꓼ ꓫꓴ ꓥꓪ ꓔꓯ ꓖꓶ ꓡ ꓟ ꓮꓸ ꓫꓵ ꓥ ꓠꓴ ꓔꓯ ꓖꓶ ꓡ ꓟ US ꓗꓪ ꓛꓲ ꓡ ꓟ ꓪꓴ-ꓢ ꓡꓯꓼ ꓫꓴ ꓥꓳ ꓡꓯ꓿ ꓥꓳ ꓬꓲ ꓔꓶ ꓙꓱ ꓮꓸ ꓫꓵ ꓥ ꓪꓴ-ꓢ ꓡꓯꓼ ꓫꓴ ꓥꓳ ꓐꓯ ꓠꓴ ꓠꓬ ꓢ ꓢ ꓘꓳ ꓣꓴ ꓠꓲꓹ ꓘꓪ ꓫꓵ ꓔꓬ ꓡꓯ꓿ ꓥꓳ ꓖꓪ ꓡꓳ ꓟꓲ ꓟꓯꓼ ꓢꓴ ꓠꓬ ꓖꓳ ꓫꓵ ꓫꓵ ꓟꓽ ꓙꓽ ꓪ ꓠꓴ ꓠꓬ ꓠꓲꓹ ꓘꓪ ꓫꓵ ꓫꓵ ꓡꓰ ꓙꓽ ꓔꓬ ꓪ꓿ ꓖꓪ ꓗꓳ ꓪꓰ ꓗꓪ ꓐꓰ ꓠꓻ ꓢꓴ ꓠꓻ ꓫꓵ ꓢꓴ ꓢꓴ ꓟꓯꓼ ꓐꓰ ꓶ ꓑꓶꓸ ꓓꓴ ꓘꓶꓻ ꓡꓰ ꓠꓬ ꓘꓶꓻ ꓡꓰ ꓠꓴ ꓠꓬ ꓫꓵ ꓟꓽ ꓥ ꓕꓳ ꓪ ꓔꓬ ꓮꓸ ꓟꓴꓽ ꓜꓲꓽ ꓡꓯ ꓠꓬꓲ ꓘꓶꓻ ꓮꓸ ꓟꓴꓽ ꓜꓲꓽ ꓐꓯ ꓟ ꓛꓲ ꓐꓯ ꓕꓲ ꓡꓰ ꓐꓯ ꓟ ꓡ ꓐꓯ ꓡꓯ꓿ ꓖꓳ ꓡꓱ ꓔꓬ ꓠꓬ ꓜꓲꓽ ꓘꓹ ꓕꓲ ꓔꓬ ꓪꓴ-ꓢ ꓡꓯꓼ ꓫꓴ ꓕꓱ ꓟ ꓠꓴ ꓔꓯ ꓖꓶ ꓡ ꓟ ꓮꓸ ꓫꓵ ꓐꓱ ꓶ ꓥ ꓠꓴ ꓐꓯ꓿ ꓪꓴ-ꓢ ꓔꓶ ꓙꓱ ꓮꓸ ꓫꓵ ꓙꓳ꓿ ꓪꓴ-ꓢ ꓠꓽ ꓔꓶ ꓙꓰ ꓟꓽ ꓙꓳ ꓙꓳ ꓮꓸ ꓫꓵ ꓡꓰ ꓟꓽ ꓬꓰ ꓡꓳ꓿ ꓠꓬꓲ ꓟꓲ ꓞꓲ ꓘꓳꓼ ꓐꓬ ꓟ ꓦꓬꓼ ꓠꓬꓲ ꓗꓪ ꓪꓴ-ꓢ ꓔꓶ ꓙꓱ ꓮꓸ ꓫꓵ ꓥ ꓐꓯˍ ꓟ ꓠꓴ ꓚꓲ ꓛꓬ ꓠꓴ ꓓꓵꓽ ꓙꓽ ꓠꓬꓲ ꓢꓲ ꓠꓬꓲ ꓪꓴ-ꓢ ꓔꓶ ꓙꓰ ꓖꓳ ꓟ ꓐꓲ ꓡꓰ ꓗꓪ ꓛꓲ ꓟꓲ ꓕꓯꓽ ꓢꓲ ꓪ ꓖꓼ ꓬꓰ ꓡꓯ ꓐꓯˍ ꓟ ꓕꓱ ꓕꓲ ꓘꓶꓽ ꓟ ꓮꓽ ꓘꓶꓸ ꓬꓰ ꓚꓬ ꓥꓳ꓿ ꓝꓲ ꓓꓴ ꓒꓳ-ꓡꓳ ꓥꓪ ꓠꓬ ꓟꓶ ꓡꓰ ꓥꓪ ꓠꓬ ꓐꓳ ꓡꓰ ꓥꓪ ꓡꓰ ꓜꓳꓽ ꓡꓰ ꓐꓯˍ ꓟ ꓟꓽ ꓥ ꓣꓳ꓿ ꓞꓲ ꓘꓳꓼ ꓐꓲ ꓡꓰ ꓠꓬꓲ ꓥꓪ ꓠꓬ ꓟꓬꓱ ꓓꓳꓽ ꓧꓪ ꓓꓴ ꓥꓳ ꓐꓯ ꓟꓽ ꓥ ꓣꓳ꓿ ꓮꓸ ꓫꓵ ꓥ ꓪꓴ-ꓢ ꓠꓲꓹ ꓡꓶꓽ ꓬꓲ ꓔꓶ ꓙꓱ ꓮꓸ ꓫꓵ ꓥ ꓟ ꓔꓯ ꓧꓪ ꓟꓲ ꓢꓲ ꓠꓬꓲ ꓟꓲ ꓕꓯꓽ ꓞꓲ ꓪ ꓖꓼ ꓙꓰ ꓠꓹ ꓟ ꓑꓵꓺ ꓙꓰ ꓠꓹ ꓟ ꓪꓴ-ꓢ ꓠꓲ ꓖꓳ ꓟ ꓠꓯ ꓣꓳ ꓟꓬꓱꓽ ꓥ ꓡꓳ꓿ ꓥꓳ ꓕꓱ ꓟ ꓘꓶꓸ ꓬꓰ ꓚꓬ ꓥꓳ ꓬꓰ ꓠꓬ ꓐꓳ ꓕꓯ-ꓢꓯꓸ ꓗꓪ ꓟ ꓔꓬ ꓟ ꓡꓲ ꓞꓳ ꓐꓴ ꓠꓬ ꓮꓽ ꓘꓶꓸ ꓣꓳ ꓫꓱ ꓙꓳ ꓐꓴ ꓪꓽ ꓢꓲ ꓡꓰ ꓠꓹ ꓡꓯꓸ ꓟꓽ ꓛꓲ ꓡ꓿ ꓥꓪ ꓠꓯꓸ ꓠꓽ ꓟꓲ ꓫꓵ ꓟꓲ ꓪꓽ ꓢꓲ ꓕꓲ ꓪꓽ ꓚꓬ ꓥꓪ ꓟꓳꓻ ꓓꓳ ꓟ ꓡꓯ ꓢ ꓔꓴ ꓡꓲ ꓠꓬ ꓒꓬꓱꓽ ꓛꓬ ꓠ ꓗꓷ ꓡꓳ꓿ ꓥꓪ ꓖꓳ ꓫꓵ ꓪꓽ ꓢꓲ ꓛꓬ ꓕꓲ ꓕꓯ ꓟ ꓠꓽ ꓟꓯꓼ ꓐꓳ ꓪꓴꓸ ꓟꓳꓻ ꓪ ꓔꓬ ꓠꓬꓲ ꓮꓸ ꓢ ꓟꓲ ꓥꓪ ꓠꓬꓲ ꓑ ꓡ ꓬꓲ ꓘꓴ ꓠꓯꓹ ꓬꓰ ꓠꓬꓲ ꓖꓳ ꓫꓵ ꓟꓯꓼ ꓢꓲ ꓮ ꓐꓯ ꓗꓪ ꓬꓰ ꓠꓬꓲ ꓬꓲ ꓫꓵ ꓬꓲꓼ ꓧꓪ ꓔꓬ ꓠꓲꓹ ꓘꓪ ꓫꓵ ꓫꓵ ꓡꓰ ꓧꓪ ꓓꓳ ꓡꓰ ꓡꓳꓸ ꓠꓬ ꓪꓽ ꓢꓲ ꓟ ꓛꓲ ꓓꓳ ꓡꓰ ꓮ ꓧꓪ ꓧꓴ ꓪꓴ ꓛꓲ ꓟ ꓙꓳ ꓟꓲ ꓠꓯ ꓪ ꓟꓬ ꓙꓰ ꓝꓲ ꓥꓪ ꓟꓳꓻ ꓓꓳ ꓡꓰ ꓗꓷ ꓡꓰ ꓠꓴ ꓐꓯ ꓡꓳꓸ ꓠꓬ ꓫꓵ ꓟꓽ ꓟꓳ꓿ ꓖꓳ ꓡꓱ ꓠꓬꓲ ꓗꓸ ꓠꓯꓸ ꓕꓯ ꓠꓬꓲ ꓡꓳꓸ ꓠꓬ ꓘꓴ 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 ꓮ ꓟꓬ ꓬꓲ ꓕꓯ ꓐꓯ ꓬꓲ ꓫꓵꓸ ꓡꓯ ꓡꓯ ꓐꓯ ꓕꓯ ꓠꓬ ꓖꓪ ꓛꓬ ꓗꓷ ꓬꓰ ꓢꓴ ꓡꓰ ꓬꓰ ꓠꓬ ꓢ ꓔꓴ ꓡꓲ ꓦꓬꓼ ꓒꓵꓽ ꓟꓽ ꓫꓬ ꓟꓽ ꓓ ꓙꓳ꓿ ꓠꓴ ꓡꓯ ꓪꓽ ꓢꓲ ꓟꓽ ꓔꓳꓹ ꓜꓲ ꓦꓲ ꓟ ꓟꓽ ꓥ ꓡ꓿ ꓪꓴ-ꓢ ꓬꓲ ꓛꓲ ꓗꓪ ꓟꓲ ꓪꓽ ꓢꓲ ꓔꓳꓹ ꓜꓳꓽ ꓟꓲ ꓪꓴ-ꓢ ꓬꓲ ꓛꓲ ꓟꓽ ꓥ ꓕꓽ ꓐꓯ꓿ ꓲ-ꓫꓴ-ꓣꓷ ꓙꓳ ꓠꓬ ꓫꓬꓹ ꓖꓶ ꓡꓳ꓿ ꓥꓪ ꓡꓯ ꓡ ꓔꓴ ꓡꓲ ꓦꓬꓼ ꓒꓵꓽ ꓫꓬꓹ ꓖꓶ ꓡꓳ꓿ ꓢ ꓢ ꓙꓳ ꓕꓲ ꓐꓱ ꓟ ꓠꓬ ꓦꓲ ꓦꓲ ꓪꓽ ꓪꓽ ꓢꓲ ꓔꓲ ꓟ ꓗꓪ ꓐꓯ ꓡꓰ ꓗꓹ ꓐꓯ ꓡꓰ ꓟꓶ ꓲ-ꓫꓴ-ꓣꓷ ꓗꓪ ꓐꓯ ꓐꓶ ꓡꓳ꓿ ꓕꓲ ꓕꓲ ꓡꓰ ꓫꓵ ꓮ ꓡꓲ ꓫꓵ ꓔꓳꓹ ꓜꓳꓽ ꓥ ꓟꓲ ꓪꓴ-ꓢ ꓡꓯꓼ ꓒꓯꓹ ꓪꓽ ꓠꓬꓲˍ ꓟ ꓠꓴ ꓪꓽ ꓕꓯꓽ ꓢꓲ ꓪ ꓚꓰꓹ ꓞꓹ ꓥꓳ ꓐꓯ ꓠꓬ ꓖꓴ ꓗꓪ ꓐꓰ ꓗꓳꓸ ꓙ ꓥꓳ ꓡꓯ꓿ ꓢꓲ ꓢ ꓧꓪ ꓡꓰ ꓥꓳ ꓡꓯ꓿ ꓕꓲ ꓕꓳꓼ ꓗꓸ ꓠꓯꓸ ꓕꓲ ꓕꓳꓼ ꓧꓪ ꓡꓰ ꓫꓸ ꓟ ꓕꓲ ꓪꓽ ꓔꓳꓹ ꓜꓳꓽ ꓠꓬ ꓕꓲ ꓕꓳꓼ ꓕꓲ ꓕꓳꓼ ꓓꓯ ꓬꓰˍ ꓟ ꓫꓱ ꓫꓱ ꓥ ꓧꓪ ꓡꓰ ꓥꓳ꓿ ꓫꓸ ꓟ ꓧꓪ ꓡꓰ ꓕꓲ ꓗꓳꓹ ꓕꓲ ꓕꓳꓼ ꓓꓯ ꓬꓰˍ ꓡꓯ꓿ Experience is the good teacher, right? ꓠꓴ ꓔꓳꓹ ꓜꓳꓽ ꓠꓬꓲ ꓟ ꓫꓸ ꓙꓵˍ ꓟ ꓖꓳ ꓟ ꓠꓬ ꓠꓴ ꓐꓱ ꓶ ꓟꓸ ꓒ ꓟꓸ ꓟ ꓓꓽ ꓟ ꓠꓴ ꓬꓰ ꓢꓷꓸ ꓡꓳ꓿ ꓕꓳ ꓕꓳ ꓗꓸ ꓠꓯꓸ ꓕꓲ ꓕꓳ ꓪꓴ-ꓢ ꓡꓯꓼ ꓒꓯꓹ ꓡꓰ ꓠꓴ ꓪꓽ ꓔꓯ ꓔꓳꓹ ꓜꓳꓽ ꓢꓲ ꓠꓬꓲ ꓟꓲ ꓓꓯꓽ ꓢꓲ ꓪꓽ ꓙꓰ ꓠ ꓗꓹ꓿ ꓬꓰ ꓠꓬ ꓪꓴ ꓬꓳ ꓚꓬ ꓟ ꓠꓬ ꓫꓵꓽ ꓥ꓿ ꓪꓴ-ꓢ ꓡꓯꓼ ꓒꓯꓹ ꓣꓳ ꓕꓯꓽ ꓢꓲ ꓪꓽ ꓮ ꓕꓯ ꓟꓲ ꓫꓱꓹ ꓔꓬ ꓠꓹ ꓟ ꓬꓳ ꓚꓬ ꓪꓴ-ꓢ ꓡꓯꓼ ꓒꓯꓹ ꓮ ꓕꓯ ꓟꓲ ꓣꓳ ꓕꓯꓽ ꓢꓲ ꓪꓽ ꓫꓱꓹ ꓠꓹ ꓟ ꓬꓳ ꓚꓬ ꓥꓳ꓿ ꓖꓳ ꓡꓱ ꓠꓬ ꓮ ꓟꓶ ꓥꓪ ꓪꓴ-ꓢ ꓡꓯꓼ ꓒꓯꓹ, ꓢꓳ-ꓣꓲ, 10 ꓘꓳꓼ ꓐꓲ ꓡꓰ ꓗꓸ ꓠꓯ ꓝꓲꓸ ꓕꓲ ꓑꓮꓲ ꓟ ꓠꓬ ꓕꓯ ꓬꓰ ꓟ ꓒ ꓛꓬ ꓡꓰ꓿ ꓟ ꓥ ꓝꓲꓸ ꓕꓲ ꓘꓳꓼ ꓝꓲꓸ ꓕꓲ ꓑꓮꓲ ꓟ ꓮꓸ ꓫꓵ ꓥ꓿ ꓒꓴ ꓙꓴ-ꓐꓲ-ꓡꓲ 25 ꓘꓳꓼ, 10th anniversary ꓐꓯ ꓠꓬ ꓖꓳ-ꓓꓯ ꓙꓴ-ꓐꓲ-ꓡꓲ ꓖꓳ ꓗꓸ ꓠꓯꓸ ꓫꓵ ꓥ꓿ ꓟ ꓥ ꓢꓲ-ꓪ ꓙꓴ-ꓐꓲ-ꓡꓲ ꓖꓳ ꓗꓸ ꓠꓯꓸ ꓫꓵ ꓥ꓿ ꓖꓳ-ꓓꓯ ꓙꓴ-ꓐꓲ-ꓡꓲ ꓕꓲ ꓟ ꓗꓸ ꓠꓯꓸ ꓕꓲ ꓟ ꓡ ꓥꓳ ꓡꓯ꓿ ꓖꓳ ꓕꓯ ꓠꓬ ꓣꓳ ꓪꓽ ꓘꓴ ꓦꓲ ꓫꓬꓹ ꓟ ꓓꓳ ꓡꓳ ꓐꓯ ꓕꓯ ꓠꓬ ꓪꓽ ꓘꓴ ꓦꓲ ꓫꓬꓹ ꓟ ꓗꓪ ꓠꓬ ꓔꓯ ꓥꓳ ꓐꓯ ꓠꓬ ꓮ ꓟꓬ ꓫꓬꓹ ꓖꓴ ꓡꓰ ꓠ ꓠꓴ ꓫꓵꓽ ꓫꓬꓹ ꓚꓵ ꓚꓵ ꓫꓬꓹ ꓐꓯ ꓠꓬ 10 ꓫꓬꓹ ꓡꓰ ꓖꓴ ꓡꓰ ꓡ ꓥꓳ꓿ Estimation and the real expenditure never match together. It goes high, right? 10 ꓫꓬꓹ ꓖꓳ ꓡꓱ ꓗꓸ ꓠꓯꓸ ꓥꓪ ꓠꓬ ꓓꓳ ꓡꓰꓳ꓾ ꓥꓪ ꓙꓳ ꓡꓰꓳ ꓐꓰ ꓪꓴꓽ ꓧꓶ ꓕꓽ ꓠ ꓖꓶ ꓟ ꓠꓴ ꓕꓲ ꓧꓳꓽ ꓟ ꓪꓴ-ꓢ ꓠꓴ ꓡꓯꓸ ꓟꓽ ꓠꓲꓹ ꓒꓴ ꓡꓳ꓿ ꓪꓽ ꓘꓴ ꓬꓲꓼ ꓫꓬꓹ ꓓꓳ ꓡꓰ 10 ꓫꓬꓹ ꓓꓳ ꓡꓰ ꓗꓸ ꓠꓯꓸ ꓥꓪ ꓠꓬ ꓪꓴꓽ ꓧꓶ ꓠꓹ ꓥꓳ ꓕꓽ ꓬꓲ ꓕꓽ ꓠ ꓒꓴ ꓖꓴ ꓧꓳꓽ ꓟ ꓕꓲ ꓘꓳ ꓡꓰ ꓕꓲ ꓘꓳ ꓖꓳ ꓡꓱ ꓫꓵꓽ ꓮ ꓡꓲ ꓙꓳ ꓮ ꓡꓲ ꓬꓰ ꓢꓲ ꓠꓬꓲ ꓞꓹ ꓢꓲ ꓔꓯ ꓬꓰ ꓙ ꓠꓹ ꓟ ꓠꓴ ꓡꓯꓸ ꓪꓴ-ꓢ ꓡꓰ ꓕꓽ ꓧꓳꓽ ꓛꓲ ꓡ ꓡꓳ꓿ ꓠꓴ ꓪꓽ ꓑꓬꓱꓽ ꓠꓹ ꓟ ꓐꓱ ꓠꓴ ꓪꓽ ꓜꓽ ꓐꓳ ꓡꓰ ꓐꓲ ꓠꓹ ꓟ ꓐꓱ ꓶ ꓟꓽ ꓥ ꓡꓯ꓿ ꓬꓳ ꓚꓬꓹ ꓟ ꓬꓰ ꓥ ꓠꓴ ꓫꓵꓽ ꓤ ꓧꓪ ꓤ ꓗꓪ ꓔꓬ ꓧꓳꓽ ꓟ ꓡꓯ ꓚꓬꓴ ꓠꓹ ꓟ ꓐꓱ ꓶ ꓖꓳ ꓧꓳꓽ ꓟ ꓫꓸ ꓙꓵ ꓟꓶ ꓙꓵ ꓠꓬꓲ ꓪ ꓤ ꓟ ꓠꓬ ꓟꓯꓼ ꓓꓶꓽ ꓡꓯꓽ ꓘꓳ ꓠꓬꓲ ꓫꓵꓻ ꓢꓴ ꓫꓵꓻ ꓙꓳ ꓢꓴ ꓙꓳ ꓟꓽ ꓫꓵ ꓟꓲ ꓙꓳ ꓠꓬꓲ ꓙꓳ ꓠꓬꓲ ꓠ ꓙꓳ ꓢꓴ ꓙꓳ ꓗꓳ ꓪꓰ ꓗꓳ ꓑꓶꓸ ꓓꓴ ꓘꓳꓼ ꓠꓬꓲ ꓫꓵꓻ ꓢꓴ ꓫꓵ ꓮ ꓟꓶ ꓪ ꓛꓲ ꓟꓽ ꓞꓲ ꓡꓰ ꓡꓯ ꓕꓲ ꓠꓬꓲ ꓕꓲ ꓠꓴ ꓖꓳ ꓫꓵꓽ ꓓꓵꓽ ꓙꓲ ꓟꓽ ꓡꓳꓸ ꓔꓬ ꓡ꓿ ꓟꓽ ꓡꓳꓸ ꓢꓴ ꓣꓴ ꓚꓴ ꓖꓪ ꓙꓰ꓾ ꓣꓴ ꓚꓴ ꓖꓪ ꓙꓰ ꓠꓬ ꓖꓳ ꓫꓵꓽ ꓮ ꓫꓵ ꓟꓲ ꓢꓲ ꓟ ꓟꓲ ꓢꓲ ꓟ ꓓꓰꓽ ꓥꓳ ꓟ ꓠꓬ ꓮ ꓕꓯ ꓟꓲ ꓡ ꓔꓬ ꓕꓲ ꓠꓽ ꓬꓲ ꓠꓬꓲ ꓙꓵꓻ ꓕꓲ ꓙꓵꓻ ꓠꓬꓲ ꓙꓵꓻ ꓕꓯ ꓕꓲ ꓪꓽ ꓕꓲ ꓐꓯ ꓡ ꓮ ꓡꓲ ꓗꓪ ꓡꓰ ꓔꓬ ꓟ ꓙꓵꓽ ꓡ ꓥꓳ꓿ ꓠꓴ ꓡꓳꓸ ꓠꓬꓲ ꓮ ꓘꓶ ꓛꓲ ꓫꓸ ꓙꓵ ꓔꓬ ꓧꓳꓽ ꓟ ꓡꓯ ꓬꓲ ꓙ ꓔꓳꓹ ꓙ ꓠꓹ ꓟ ꓠꓴ ꓔꓯ ꓪꓴ-ꓢ ꓡꓰ ꓕꓲ ꓪꓽ ꓔ ꓝꓲˍ ꓟ ꓟꓽ ꓥ ꓡ꓿ ꓕꓲ ꓟ ꓔꓯ ꓣꓱꓽ ꓧꓪ ꓛꓲ ꓡ꓿ ꓟꓲ ꓘꓴ ꓪ ꓛꓲ ꓞꓹ ꓥꓳ ꓥꓪ ꓕꓲ ꓧꓪ ꓐꓯ ꓥ꓿ ꓟꓲ ꓘꓴ ꓪ ꓛꓲ ꓞꓹ ꓔꓯ ꓢꓲ ꓪ ꓮꓽ ꓟ ꓟꓲ ꓓꓯ ꓬꓰ ꓟꓽ ꓠ꓿ ꓖꓳ ꓡꓱ ꓟꓲ ꓡ ꓞꓳ ꓕꓲ ꓐꓱ ꓕꓲ ꓣꓳ ꓠꓬꓲ ꓣꓳ ꓟ ꓠꓬ ꓠꓴ ꓪ ꓔꓯ ꓢꓲ ꓪ ꓡ ꓞꓳ ꓗꓳꓸ ꓬꓰ ꓢꓴ ꓕꓲ ꓣꓳ ꓙꓳ ꓟ ꓗꓪ ꓐꓰ ꓥꓪ ꓠꓯ ꓛꓲ ꓓꓳ ꓡꓯ ꓥꓪ ꓡꓯ ꓛꓲ ꓖꓳ ꓡꓱ ꓠꓬ ꓥꓪ ꓕꓲ ꓧꓪ ꓬꓲ ꓪꓽ ꓔꓯ ꓛꓲ ꓖꓶ ꓠꓬꓲ ꓐꓰ ꓛꓲ ꓓꓳ ꓡꓳ꓿ ꓥꓪ ꓕꓲ ꓧꓪ ꓬꓲ ꓪꓽ ꓔꓯ ꓛꓲ ꓖꓶ ꓠꓬꓲ ꓥꓪ ꓡꓯ ꓧꓶꓸ ꓕꓯ ꓛꓲ ꓓꓳ ꓖꓶ ꓡꓯ ꓐꓰ ꓐꓯ ꓡꓯ꓿ ꓛꓲ ꓓꓳ ꓡꓳ ꓐꓯ ꓕꓯ ꓠꓬ ꓬꓲ ꓡꓰ ꓬꓰ ꓬꓲ ꓬꓰ ꓠ ꓗꓹ ꓟ ꓚꓱꓹ ꓙꓰ ꓚꓱꓹ ꓧꓳꓽ ꓟ ꓡꓯ ꓮꓽ ꓙꓵ ꓔꓯ ꓛꓲ ꓠ ꓗꓹ ꓫꓵ ꓛꓲ ꓓꓳ ꓡ ꓠ ꓗꓹ ꓫꓵ꓿ ꓖꓳ ꓡꓱ ꓥ ꓟꓲ ꓟꓽ ꓛꓲ ꓛꓲ ꓫꓬꓹ ꓫꓵ ꓙꓲ ꓙꓲ ꓧꓳꓽ ꓟ ꓥ ꓜꓲ ꓙꓲ ꓐꓯ ꓕꓯ ꓠꓬ ꓮ ꓡꓲ ꓗꓷ ꓡꓰ ꓥꓳ꓿ ꓠꓬꓲ ꓟꓲ ꓣꓳ ꓖꓳ ꓧꓳꓽ ꓟ ꓔꓯ ꓟꓽ ꓬꓲꓼ ꓙ ꓐꓯ ꓠꓬ ꓖꓳ ꓟ ꓫꓵ ꓡꓰ ꓥꓳ꓿ ꓠꓴ ꓡꓰ ꓙ ꓠꓴ ꓡꓰ ꓗꓹ ꓛꓲ ꓢꓲ ꓠꓬꓲ ꓢꓴ ꓡꓯ ꓟꓽ ꓬꓲꓼ ꓙ ꓐꓯ ꓠꓬ ꓪꓴ-ꓢ ꓠꓲꓹ ꓡꓶ ꓟꓽ ꓐꓲ ꓡ꓿ ꓣꓳ ꓬꓰ ꓠ ꓗꓹ ꓟ ꓟꓬꓽ ꓙꓵꓹ ꓙꓳ ꓠꓬꓲ ꓖꓳ ꓠꓬꓲ ꓣꓳ ꓬꓰ ꓠ ꓗꓹ ꓟ ꓟꓬꓱꓽ ꓔꓯ ꓬꓰ ꓐ ꓡ ꓠꓹ ꓟ ꓣꓳ ꓢꓯꓼ ꓕꓵꓼ ꓡꓰ ꓐꓰ ꓥꓪ ꓮꓽ ꓟꓬꓹ ꓟꓽ ꓐꓯ ꓮ ꓟꓶ ꓟꓴ ꓖꓪ ꓕꓲ ꓛꓲ ꓖꓪ ꓢꓲ ꓠꓴ ꓪꓽ ꓔꓯ ꓬꓲ ꓘꓶꓽ ꓢꓰꓽ ꓢꓲ ꓠꓴ ꓪꓽ ꓔꓯ ꓢꓯꓼ ꓖꓶ ꓠꓲꓹ ꓫꓵ ꓡꓳ ꓥ꓿ I'm going to sing a song to conclude my sermon. This is the song for the 10th anniversary celebration. ꓪꓴ-ꓢ ꓐꓯ ꓘꓶ ꓢꓳ ꓢꓴ꓾ ꓪꓴ-ꓢ ꓐꓯ ꓠ ꓡꓳ ꓢꓴ꓾ ꓪꓴ-ꓢ ꓚꓱꓹ ꓗꓪ ꓠꓴ ꓫꓴ ꓔꓬ ꓐꓯ ꓠꓬ ꓪꓴ-ꓢ ꓟꓬ ꓢꓲ ꓡꓬ ꓡꓳ꓾ ꓪꓴ-ꓢ ꓟꓬ ꓗ ꓛꓲ ꓡꓳ꓾ ꓟꓲ ꓦꓲ ꓔ ꓟ ꓚꓱꓼ ꓡ ꓠꓹ ꓟꓲ ꓟꓽ ꓪꓰ ꓡꓰ꓿ ꓢꓲ ꓒ ꓐꓴ ꓡꓯ ꓠꓯꓸ ꓗꓪ ꓢꓲ ꓡꓲ ꓡꓲ ꓐꓲ ꓕꓯ ꓪ꓾ ꓪꓴ-ꓢ ꓔꓯ ꓬꓲ ꓬꓲ ꓔꓬ ꓥꓳ꓿ ꓮ ꓡꓲ ꓐꓳ ꓓ ꓥꓳ꓿ ꓠꓲꓹ ꓫꓬ ꓠꓬ ꓫꓬ ꓔꓯ ꓟ ꓣꓳ ꓔꓯ ꓙꓳ ꓡꓳ꓿ ꓪꓴ-ꓢ ꓙꓽ ꓖꓴ ꓙ ꓠꓬ ꓢꓲ ꓒ ꓗꓹ ꓠꓯ ꓞꓳ ꓠꓬ ꓪꓴ-ꓢ ꓔꓯ ꓐꓳ ꓞꓹ ꓟ ꓠꓴ ꓟꓶ ꓥꓳ꓿ ꓐꓳ ꓡꓱ ꓦ ꓡꓱ ꓠꓬ ꓪꓴ-ꓢ ꓔꓯ ꓡꓰ ꓠꓲꓹ ꓥꓪ ꓠꓬ ꓠꓴ ꓟ ꓫꓸ ꓓꓴ ꓠꓲꓹ ꓥꓳ ꓐꓳ ꓡꓱ ꓥꓳ꓿ ꓢꓲ ꓒ ꓐꓴ ꓡꓯ ꓠꓯ ꓗꓪ ꓢꓲ ꓡꓲ ꓡꓲ ꓐꓲ ꓙ ꓪ ꓪꓴ ꓫꓸ ꓕꓯ ꓬꓲ ꓬꓲ ꓙ ꓥꓳ꓿ ꓦ ꓡꓱ ꓐꓳ ꓓ ꓡꓳ꓿ ꓠꓲꓹ ꓫꓸ ꓠꓯ ꓫꓸ ꓐꓲ ꓙꓳ ꓡ ꓟꓲ ꓪꓴꓽ ꓘꓶꓽ ꓓꓴ ꓓꓳ ꓡ ꓟꓲ ꓬꓲ ꓠꓬ ꓢ ꓢ ꓧꓪ ꓟꓴ ꓓ ꓟ ꓢꓲ ꓒ ꓥꓳ꓿ ꓬꓲ ꓡ ꓠꓬꓲ ꓡ ꓐꓳ ꓕꓱ ꓘꓶꓻ ꓛꓲ ꓦ ꓡꓱ ꓐꓳ ꓓ ꓟ ꓢ ꓢ ꓡꓰ ꓬꓲ ꓤ ꓓꓴ ꓧꓪ ꓟꓴ ꓓ ꓟ ꓢꓲ ꓒ ꓬꓰ-ꓢꓴ ꓠꓬ ꓠꓴ ꓒ ꓕꓲ ꓪꓽ ꓔꓬ ꓠꓬ ꓗꓸ ꓠꓬꓲ ꓙꓽ ꓘꓴ ꓠꓬꓲ ꓠꓬꓲ ꓟ ꓫꓸ ꓠꓬꓲ ꓛꓬ ꓡꓯ ꓘꓴ ꓠꓬꓲ ꓐꓯ ꓡꓯ ꓘꓴ ꓠꓬꓲ ꓔꓬ ꓡ꓿ ꓢꓲ ꓒ ꓬꓰ-ꓢꓴ ꓠꓬꓲ ꓒꓳꓹ ꓪ ꓔꓬ ꓢꓲ ꓠꓬꓲ ꓢꓲ ꓡꓲ ꓟ ꓠꓴ ꓪꓽ ꓠꓯꓸꓼ ꓗꓪ ꓒ ꓐꓲ ꓖꓶ ꓡꓰ ꓝꓲ꓿ ꓗꓪ ꓖꓳ ꓓꓴ ꓟꓳ ꓡꓰ ꓥꓳ꓾ ꓟꓲ ꓠꓯ ꓙꓱ ꓖꓳ ꓡꓰ ꓥꓳ꓾ ꓪꓴ-ꓢ ꓟꓬꓱ ꓠꓹ ꓕꓲ ꓞꓲ ꓟ ꓡꓳ ꓬꓲ꓿ ꓬꓲ ꓙꓲ ꓙꓳ ꓞꓹ ꓕꓯ ꓪꓰ ꓛꓲ ꓛꓲ ꓡ ꓣꓳ ꓞꓹ ꓕꓯ ꓕꓲ ꓞꓲ ꓟ ꓢ ꓠꓬ ꓔꓶ ꓔꓲ ꓗꓪ ꓣꓳ ꓔꓶ ꓡꓯ꓿ ꓢꓲ ꓒ ꓐꓴ ꓡꓯ ꓠꓯ ꓗꓪ ꓢꓲ ꓡꓲ ꓡꓲ ꓐꓲ ꓙ ꓪ ꓣꓳ ꓞꓹ ꓕꓯ ꓬꓲ ꓬꓲ ꓙ ꓥꓳ꓿ ꓦ ꓡꓱ ꓐꓳ ꓓ ꓡꓳ꓿ ꓠꓲꓹ ꓫꓸ ꓠꓯ ꓫꓸ ꓓꓴ ꓙꓳ ꓡ ꓟꓲ ꓪꓴꓽ ꓧꓶ ꓓꓴ ꓓꓳ ꓡ ꓟꓲ ꓬꓲ ꓠꓬ ꓢ ꓢ ꓧꓪ ꓟꓴ ꓓ ꓟ ꓢꓲ ꓒ ꓥꓳ꓿ ꓬꓲ ꓠꓬ ꓢ ꓢ ꓧꓪ ꓟꓴ ꓓ ꓟ ꓢꓲ ꓒ ꓥꓳ꓿ ꓖꓳ ꓡꓱ ꓠꓬꓲ ꓕꓯ-ꓢꓯ-ꓢꓲ ꓗꓪ ꓔꓬ ꓟ ꓡꓰ ꓢꓴ ꓪꓰ ꓠꓬ ꓢꓲ ꓘꓳꓼ ꓐꓲ ꓡꓰ ꓗꓹ ꓠꓯ ꓪꓴꓽ ꓘꓶꓸ ꓟ ꓠꓽ ꓠ ꓪꓴ-ꓢ ꓐꓰ ꓕꓲ ꓪꓺꓼ ꓔꓬ ꓢꓲ ꓠꓬꓲ ꓢꓲ ꓡꓲ ꓗꓹ ꓛꓲ ꓟ ꓐꓰ ꓫꓬꓼ ꓓꓽ ꓟ ꓗꓪ ꓐꓰ ꓝꓸ ꓢꓲ ꓠꓬꓲ ꓟꓲꓽ ꓕꓯꓽ ꓢꓲ ꓗꓪ ꓑꓱꓸ ꓙꓰ ꓡꓯ ꓡꓯꓼ ꓙꓰ ꓡꓯ ꓐꓰ ꓮꓽ ꓙꓵ ꓢꓴ ꓔꓯ ꓢꓯꓼ ꓖꓶ ꓠꓲꓹ ꓫꓵˍ ꓡꓳ꓿ ꓮꓽ ꓙꓵ ꓢꓴ ꓕꓯꓽ ꓢꓲ ꓪꓴ-ꓢ ꓶꓼ ꓥꓳ ꓙꓱ ꓖꓶ ꓝꓲ꓿